ꓪꓴ-ꓢ ꓡꓰ ꓡꓳꓸ ꓙ ꓟ ꓣꓱꓽ ꓚꓰ ꓠꓯꓸ ꓗꓪ ꓡꓳ ꓮꓽ ꓙꓵ ꓢꓴ ꓠꓬ ꓢꓯꓼ ꓔꓬ ꓪ꓿ ꓬꓲ ꓡꓲ ꓖꓶ ꓡ ꓟ ꓖꓶ ꓤ ꓫꓵꓽ ꓤ ꓐꓰ ꓑ ꓐꓲ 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 ꓣꓳ ꓥ ꓡꓳ꓿ ꓔ ꓟ ꓤ ꓫꓵꓽ ꓤ ꓙꓰ ꓮꓽ ꓙꓵ ꓮ ꓟꓲ ꓮ ꓟꓶ ꓣꓳ ꓐꓴ ꓢ ꓟꓶ ꓡꓳ꓿ ꓡꓳ ꓢꓯꓼ ꓟꓬ ꓐꓲ ꓣꓳ ꓧꓪ ꓖꓳ ꓓꓱ ꓔꓯ ꓟꓲ ꓚꓬꓴ ꓙ ꓖꓶ ꓢꓴ ꓪꓴ-ꓢ ꓥꓳ꓿ ꓫꓸ ꓟꓪ ꓡꓳ ꓢꓲ ꓒꓽꓳ ꓠꓴ ꓣꓱꓽ ꓛꓰ ꓔꓯ ꓫꓵꓽ ꓖ ꓥꓳ꓿ ꓠꓴ ꓗꓪ ꓐꓰ ꓥꓪ ꓠꓴ ꓢꓯꓼ ꓔꓬ ꓟ ꓡꓳ꓿ ꓢꓲ ꓒꓽ ꓠꓴ ꓔꓯ ꓫꓸ ꓟꓳ꓿ ꓪꓴ-ꓢ ꓫꓵꓽ ꓤ ꓐꓰ ꓗꓳ ꓶ ꓮꓽ ꓙꓵ ꓠꓬ ꓪꓴ-ꓢ ꓗꓪ ꓐꓰ ꓥꓪ ꓠꓴ ꓘꓳ ꓣꓴ ꓟꓶ ꓟ ꓥꓳ꓿ꓪꓴ-ꓢ ꓡꓰ ꓡꓳꓸ ꓙ ꓟ ꓣꓱꓽ ꓚꓰ ꓠꓯꓸ ꓗꓪ ꓡꓳ ꓮꓽ ꓙꓵ ꓢꓴ ꓠꓬ ꓢꓯꓼ ꓔꓬ ꓪ꓿ ꓬꓲ ꓡꓲ ꓖꓶ ꓡ ꓟ ꓖꓶ ꓤ ꓫꓵꓽ ꓤ ꓐꓰ ꓑ ꓐꓲ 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 ꓣꓳ ꓥ ꓡꓳ꓿ ꓔ ꓟ ꓤ ꓫꓵꓽ ꓤ ꓙꓰ ꓮꓽ ꓙꓵ ꓮ ꓟꓲ ꓮ ꓟꓶ ꓣꓳ ꓐꓴ ꓢ ꓟꓶ ꓡꓳ꓿ ꓡꓳ ꓢꓯꓼ ꓟꓬ ꓐꓲ ꓣꓳ ꓧꓪ ꓖꓳ ꓓꓱ ꓔꓯ ꓟꓲ ꓚꓬꓴ ꓙ ꓖꓶ ꓢꓴ ꓪꓴ-ꓢ ꓥꓳ꓿ ꓫꓸ ꓟꓪ ꓡꓳ ꓢꓲ ꓒꓽꓳ ꓠꓴ ꓣꓱꓽ ꓛꓰ ꓔꓯ ꓫꓵꓽ ꓖ ꓥꓳ꓿ ꓠꓴ ꓗꓪ ꓐꓰ ꓥꓪ ꓠꓴ ꓢꓯꓼ ꓔꓬ ꓟ ꓡꓳ꓿ ꓢꓲ ꓒꓽ ꓠꓴ ꓔꓯ ꓫꓸ ꓟꓳ꓿ ꓪꓴ-ꓢ ꓫꓵꓽ ꓤ ꓐꓰ ꓗꓳ ꓶ ꓮꓽ ꓙꓵ ꓠꓬ ꓪꓴ-ꓢ ꓗꓪ ꓐꓰ ꓥꓪ ꓠꓴ ꓘꓳ ꓣꓴ ꓟꓶ ꓟ ꓥꓳ꓿ ꓫꓸ ꓟꓪ ꓡꓳ ꓢꓲ ꓒꓽꓳ ꓠꓴ ꓣꓱꓽ ꓛꓰ ꓔꓯ ꓫꓵꓽ ꓖ ꓥꓳ꓿ ꓠꓴ ꓗꓪ ꓐꓰ ꓥꓪ ꓠꓴ ꓢꓯꓼ ꓔꓬ ꓟ ꓡꓳ꓿ ꓢꓲ ꓒꓽ ꓠꓴ ꓔꓯ ꓫꓸ ꓟꓳ꓿ ꓪꓴ-ꓢ ꓫꓵꓽ ꓤ ꓐꓰ ꓗꓳ ꓶ ꓮꓽ ꓙꓵ ꓠꓬ ꓪꓴ-ꓢ ꓗꓪ ꓐꓰ ꓥꓪ ꓠꓴ ꓘꓳ ꓣꓴ ꓟꓶ ꓟ ꓥꓳ꓿ ꓪꓴ-ꓢ ꓫꓵꓽ ꓤ ꓐꓰ ꓗꓳ ꓶ ꓮꓽ ꓙꓵ ꓠꓬ ꓪꓴ-ꓢ ꓗꓪ ꓐꓰ ꓥꓪ ꓠꓴ ꓘꓳ ꓣꓴ ꓟꓶ ꓟ